ꓠꓲꓹ ꓠꓵˍ ꓟ ꓬꓲꓼ ꓤ ꓠꓬꓲ ꓤ ꓐꓴ꓾ ꓠꓬꓲꓸ ꓠꓬꓲ ꓟ ꓢꓲꓽ ꓫꓬ ꓕꓳ ꓶ ꓠꓬ ꓟ-ꓕꓲ ꓕꓳ ꓶ 8 ꓕꓱ 23 ꓝꓲ ꓗꓪ ꓐꓰ 27 ꓝꓲ ꓗꓪ ꓛꓲ ꓥ ꓡꓳ꓿ ꓢꓲꓽ ꓫꓬ ꓕꓳ ꓶ ꓗꓪ ꓠꓬ ꓢꓲ ꓒꓽ ꓬꓰ-ꓢꓴ ꓐꓰ ꓬꓲ ꓝꓲ ꓓꓴ ꓐꓴ ꓠꓬ ꓡꓲ ꓜꓲꓽ ꓢꓲ ꓓꓴ ꓓꓴ ꓙꓰ ꓔꓬ ꓕꓯ ꓢꓲ ꓒꓽ ꓬꓰ-ꓢꓴ ꓠꓬ ꓪꓴꓽ ꓧꓶˍ ꓟ ꓑꓶꓸ ꓓꓴ ꓡꓲ ꓕꓯꓽ ꓢꓲ ꓗꓪ ꓬꓰ ꓟꓶ ꓔꓬ ꓡꓳ꓿ ꓖꓳ ꓕꓯ ꓟꓲꓽ ꓦꓲ ꓕꓳ ꓥꓳꓽ ꓓꓽ ꓟ ꓙꓳ ꓡ ꓢꓲ ꓠꓬꓲ ꓬꓲ ꓡꓯꓼ ꓟꓰꓽ ꓠꓬ ꓡꓲ ꓔꓯ ꓖꓳ ꓓꓴ ꓙꓰˍ ꓐꓰ ꓗꓹ ꓕꓯ ꓬꓲ ꓝꓲ ꓓꓴ ꓐꓴ ꓠꓬ ꓜꓳꓻ ꓡꓰ ꓢꓲ ꓠꓬꓲ ꓢꓲ ꓒꓽ ꓬꓰ-ꓢꓴ ꓔꓯ ꓘꓴˍ ꓟ ꓟꓸ ꓟꓲ ꓔꓯ ꓣꓳ ꓑ ꓙꓽ ꓪ ꓟ ꓥ ꓡꓳ꓿ ꓢꓲ ꓒꓽ ꓬꓰ-ꓢꓴ ꓡꓰ ꓬꓲ ꓪꓽ ꓔꓯ ꓙꓵꓻ ꓠꓲꓹ ꓣꓳ ꓢꓴ ꓐꓴꓳ꓾ ꓮꓸ ꓫꓵ ꓪꓴꓸ ꓠꓬꓲ ꓜꓳꓻˍ ꓡ ꓐꓯ ꓢꓲ ꓬꓲ ꓡꓯꓼ ꓟꓰꓽ ꓔꓯ ꓠꓻ ꓡꓰ ꓝꓲˍ ꓟ ꓟꓸ ꓟꓲ ꓥ ꓡꓳ꓿ ꓬꓲꓼ ꓤ ꓠꓬꓲ ꓤ ꓐꓴ꓾ ꓣꓳ ꓤꓶꓻ ꓠꓬ ꓡꓲ ꓕꓲ ꓟ ꓔꓯ ꓫꓱˍ ꓡꓳ꓿ ꓣꓳ ꓠꓬ ꓡꓲ ꓜꓲꓽ ꓢꓲ ꓓꓴ ꓓꓴ ꓙꓰ ꓔꓬ ꓟ ꓞꓳ ꓤ ꓥ ꓡꓳ꓿ ꓣꓳ ꓜꓲꓽ ꓔ ꓟ ꓡꓲ ꓘꓴꓽ ꓗꓪ ꓢꓲ ꓒꓽ ꓬꓰ-ꓢꓴ ꓥ ꓟꓲ ꓣꓳ ꓐꓰ ꓕꓲ ꓡꓰ ꓔꓬ ꓟ ꓥ ꓡꓳ꓿ ꓖꓳ ꓡꓱ ꓐꓯ ꓥ ꓟꓲ ꓕꓲ ꓗ ꓕꓲ ꓧꓪꓹ ꓠꓬ ꓠꓬꓲꓸ ꓠꓬꓲ ꓟ ꓢꓲꓽ ꓫꓬ ꓕꓳ ꓶ ꓗꓪ ꓟ ꓡꓰ ꓐꓰ ꓟꓲꓽ ꓦꓲ ꓕꓳ ꓥꓳꓽ ꓙꓳ ꓡ ꓕꓯ ꓬꓲ ꓡꓯꓼ ꓟꓰꓽ ꓓꓽ ꓟ ꓡꓰ ꓣꓳ ꓔꓯ ꓜꓴꓻ ꓡ ꓕꓯ ꓢꓲ ꓒꓽ ꓬꓰ-ꓢꓴ ꓠꓬ ꓣꓳ ꓐꓰ ꓔꓬ ꓡꓳ ꓐꓯ ꓟ ꓔꓯ ꓟꓲ ꓡꓲ ꓗꓷ ꓢꓲ ꓠꓬꓲ ꓜꓳꓻ ꓛꓱꓽ ꓡ ꓡꓳ꓿ ꓘꓴꓻ ꓓꓰꓽ ꓔꓴ ꓡ ꓡꓳ꓿ ꓠꓽ ꓖꓴˍ ꓟꓲ ꓧꓪꓸ ꓟꓽ ꓟꓶ ꓠꓬꓲ ꓜꓳꓻ ꓛꓱꓽ ꓡ ꓡꓳ꓿ ꓢꓲꓽ ꓫꓬ ꓕꓳ ꓶ ꓗꓪ ꓝꓲ ꓓꓴ ꓐꓴ ꓠꓬ ꓢꓲ ꓒꓽ ꓬꓰ-ꓢꓴ ꓬꓲ ꓪꓽ ꓐꓰ ꓔꓬ ꓟ ꓔꓯ ꓟꓲ ꓡꓲ ꓗꓷ ꓢꓲ ꓠꓬꓲ ꓟꓲꓽ ꓦꓲ ꓓꓽ ꓟ ꓙꓳ ꓡ ꓕꓯ ꓬꓲ ꓡꓯꓼ ꓟꓰꓽ ꓓꓽ ꓟ ꓜꓴꓻ ꓡ ꓕꓯ ꓬꓲ ꓪꓽ ꓠꓬ ꓮꓽ ꓘꓶꓸ ꓜꓳꓻ ꓢꓲ ꓠꓬꓲ ꓘꓴꓻˍ ꓡꓳ꓿ ꓖꓳ ꓡꓱ ꓠꓬꓲ ꓢꓲ ꓒꓽ ꓬꓰ-ꓢꓴ ꓬꓲ ꓪꓽ ꓔꓯ ꓐꓯ ꓖꓶˍ ꓟ ꓡꓰ ꓐꓰ ꓣꓳ ꓤꓶꓻ ꓗꓪ ꓥ ꓟꓲ ꓢꓲ ꓒꓽ ꓬꓰ-ꓢꓴ ꓠꓬ ꓣꓳ ꓐꓰ ꓔꓬ ꓡꓳ ꓐꓯ ꓟ ꓔꓯ ꓮ ꓕꓯꓽ ꓟꓲ ꓟꓲ ꓡꓲ ꓗꓷ ꓝꓲ ꓟꓽ ꓓ꓿ ꓣꓳ ꓠꓬ ꓢꓲ ꓒꓽ ꓬꓰ-ꓢꓴ ꓔꓯ ꓙꓵꓻˍ ꓕꓯ ꓢꓲ ꓒꓽ ꓬꓰ-ꓢꓴ ꓠꓬ ꓣꓳ ꓐꓰ ꓔꓬ ꓟ ꓔꓯ ꓘꓳ ꓣ ꓕꓯ ꓣꓳ ꓙꓲ ꓔꓬ ꓟ ꓙꓱ ꓣꓳ ꓓꓴꓽ ꓙˍ ꓟ ꓮꓽ ꓙꓵ ꓗꓪ ꓢꓲ ꓒꓽ ꓬꓰ-ꓢꓴ ꓠꓬ ꓣꓳ ꓐꓰ ꓕꓲ ꓪꓺꓼ ꓔꓬ ꓡꓳ꓿ ꓣꓳ ꓤꓶꓻ ꓗꓪ ꓔꓳꓹ ꓜꓳꓽ ꓠ ꓔ ꓟ ꓣꓳ ꓟ ꓓꓴꓽ ꓙ ꓔ ꓟ ꓢ ꓙꓱ ꓟꓶ ꓙꓱ ꓓꓴ ꓝꓮꓲ ꓠꓬ ꓠꓲꓹ ꓟ ꓠꓬ ꓜꓲꓽ ꓔ ꓟꓽ ꓐ ꓡ ꓠ ꓞꓲ ꓒꓬꓱꓼ ꓡ ꓟ ꓫꓵꓽ ꓪꓴ ꓟꓬ ꓑꓬ ꓓꓴ ꓬꓲ ꓫꓵꓽ ꓬꓲ ꓙꓰ ꓕꓱ ꓡꓱ ꓔꓳꓹ ꓜꓳꓽ ꓡ ꓕꓯ ꓢꓲ ꓒꓽ ꓬꓰ-ꓢꓴ ꓠꓬ ꓣꓳ ꓐꓰ ꓔꓬ ꓡꓳ ꓐꓯ ꓟ ꓔꓯ ꓮ ꓕꓯꓽ ꓟꓲ ꓓꓴꓽ ꓙ ꓠ ꓔ ꓡꓳ꓿ ꓕꓲ ꓗ ꓕꓲ ꓧꓪ ꓢꓲ ꓒꓽ ꓬꓰ-ꓢꓴ ꓠꓬ ꓣꓳ ꓤꓶꓻ ꓗꓪ ꓬꓰ ꓟꓶ ꓔꓬ ꓗꓪ ꓡꓳ꓿ ꓣꓳ ꓢ ꓙꓱ ꓔꓬ ꓟ ꓔꓯ ꓬꓲ ꓟꓽ ꓟꓳꓻ ꓟ ꓡꓰ ꓐꓰ ꓣꓳ ꓥꓴ ꓔꓬ ꓟ ꓟꓬ ꓐꓲ ꓔꓯ ꓥ ꓟꓲ ꓢꓲ ꓒꓽ ꓬꓰ-ꓢꓴ ꓟꓽ ꓟꓳꓻ ꓟ ꓡꓰ ꓐꓰ ꓣꓳ ꓚꓬꓹ ꓪ ꓟ ꓟꓲ ꓚꓴˍ ꓡꓳ꓿ ꓣꓳ ꓔꓳꓹ ꓜꓳꓽ ꓔꓬ ꓟ ꓫꓵꓽ ꓪꓴ ꓝꓮꓲ ꓠꓬ ꓣꓳ ꓦꓲ ꓘꓴꓽ ꓗꓪ ꓔꓳꓹ ꓜꓳꓽ ꓔꓬ ꓟ ꓫꓸ ꓙꓵ ꓓꓴ ꓮꓽ ꓟꓬꓹ ꓐꓱ ꓶ ꓣꓳ ꓮ ꓡꓲ ꓘꓶ ꓞꓲ ꓪꓽ ꓘꓴ ꓔꓬ ꓥ ꓟꓲ ꓢꓲ ꓒꓽ ꓬꓰ-ꓢꓴ ꓠꓬ ꓟꓽ ꓓ ꓔꓳꓹ ꓖꓶ ꓡ ꓟ ꓦꓬꓼ ꓠꓬꓲ ꓟꓲ ꓚꓴˍ ꓥꓳ꓿ ꓣꓳ ꓤꓶꓻ ꓠꓯꓸ ꓗꓪ ꓣꓳ ꓜꓶꓻ ꓔ ꓟ ꓡꓲ ꓘꓴꓽ ꓗꓪ ꓢꓲ ꓒꓽ ꓬꓰ-ꓢꓴ ꓬꓲꓼ ꓟꓶ ꓔꓬ ꓟ ꓡꓰ ꓐꓰ ꓮ ꓡꓲ ꓗꓪ ꓐꓰ ꓘꓴˍ ꓥ ꓟꓲ ꓢꓯꓼ ꓓꓽ ꓟ ꓐꓰ ꓘꓴˍ ꓥ ꓟꓲ ꓢꓲ ꓒꓽ ꓬꓰ-ꓢꓴ ꓠꓬ ꓟꓽ ꓓ ꓔꓳꓹ ꓡ ꓟ ꓡꓰ ꓐꓰ ꓣꓳ ꓠꓲꓹ ꓟ ꓠꓯꓸ ꓗꓪ ꓓꓵꓽ ꓙꓽ ꓟꓶ ꓗꓪ ꓡꓳ꓿ ꓖꓳ ꓡꓱ ꓐꓯ ꓥ ꓟꓲ ꓠꓬꓲꓸ ꓠꓬꓲ ꓟ ꓢꓲ ꓫꓸ ꓕꓳ ꓶ ꓠꓬ ꓣꓳ ꓐꓱ ꓶ ꓦ ꓢꓯꓼ ꓪꓽ ꓣꓳ ꓓꓴ ꓬꓲ ꓓꓽ ꓟ ꓥ ꓡꓳ꓿ ꓢꓲ ꓒꓽ ꓬꓰ-ꓢꓴ ꓠꓬ ꓣꓳ ꓐꓰ ꓕꓲ ꓡꓰ ꓔꓬ ꓟ ꓑꓶꓸ ꓓꓴ ꓬꓲ ꓡꓯꓼ ꓟꓲꓽ ꓠꓬ ꓣꓳ ꓔꓯ ꓔꓶ ꓡ ꓟꓽ ꓐ ꓡ꓿ ꓟꓲ ꓦꓲ ꓕꓳ ꓥꓳ ꓠꓬ ꓣꓳ ꓔꓯ ꓐꓬ ꓡꓰ ꓝꓲ ꓟꓽ ꓐ ꓡ꓿ ꓮ ꓡꓲꓳ ꓐꓯ ꓠꓬ ꓢꓲ ꓒꓽ ꓬꓰ-ꓢꓴ ꓠꓬ ꓣꓳ ꓐꓰ ꓔꓬ ꓡꓳ꓿ ꓣꓳ ꓜꓶꓻ ꓔ ꓟ ꓡꓲ ꓘꓴ ꓠꓯꓸ ꓗꓪ ꓢꓲ ꓒꓽ ꓬꓰ-ꓢꓴ ꓪꓴꓽ ꓧꓶ ꓠꓽ ꓔꓬ ꓡꓳ꓿ ꓣꓳ ꓡꓲ ꓘꓴ ꓗꓪ ꓔꓬ ꓢꓲ ꓠꓬꓲ ꓬꓲ ꓠꓬ ꓣꓳ ꓔꓯ ꓙ ꓗꓴ ꓟꓸ ꓖꓶ ꓔꓬ ꓡꓳ ꓐꓯ ꓟ ꓔꓯ ꓙꓵꓻ ꓕꓯ ꓮ ꓡꓲ ꓫꓵꓽ ꓟꓲ ꓦꓲ ꓕꓳ ꓥꓳ꓾ ꓮ ꓡꓲ ꓫꓵꓽ ꓫꓵꓽ ꓪꓴꓻ ꓥ ꓟꓲ ꓣꓳ ꓔꓯ ꓐꓬ ꓡꓰ ꓝꓲ ꓟꓽ ꓐ ꓡ꓿ ꓖꓳ ꓡꓱ ꓠꓬꓲ ꓦ ꓢꓯꓼ ꓪꓽ ꓣꓳ ꓡꓯ ꓬꓲꓼ ꓤ ꓠꓬꓲ ꓤ ꓐꓴ꓾ ꓢꓲ ꓒꓽ ꓬꓰ-ꓢꓴ ꓠꓬ ꓣꓳ ꓐꓰ ꓕꓲ ꓪꓺꓼ ꓔꓬ ꓡꓳ꓿ ꓣꓳ ꓘꓴ ꓢꓯꓼ ꓔꓯ ꓬꓲ ꓕꓲ ꓗꓹ ꓕꓲ ꓧꓪ ꓟꓽ ꓑ ꓙꓽ ꓥ ꓟꓲ ꓬꓲ ꓠꓬ ꓣꓳ ꓐꓰ ꓔꓬ ꓡꓳ ꓐꓯ ꓟ ꓔꓯ ꓙꓵꓻ ꓢꓲ ꓢꓯꓼ ꓕꓵꓼ ꓠꓬ ꓣꓳ ꓠꓲꓹ ꓟ ꓐꓱ ꓶ ꓢꓯꓼ ꓪꓽ ꓙꓳ ꓡ ꓥꓳ꓿ ꓣꓳ ꓦ ꓡꓱ ꓐꓴ ꓖꓴ ꓙꓳ ꓡ ꓥꓳ ꓐꓯ ꓟ ꓔꓯ ꓠꓬꓲꓸ ꓠꓬꓲ ꓟ ꓢꓲ ꓫꓸ ꓕꓳ ꓶ ꓗꓪ ꓐꓰ ꓣꓳ ꓔꓯ ꓑꓯ ꓟꓳꓸ ꓗꓷ ꓡ ꓔꓬ ꓡꓳ꓿